ᖃᐅᔨᓴᐅᒃᑯᑦ ᑕᑯᒃᓴᐅᑎᑦᑎᓂᐊᕐᖓᑕ ᒪᒃᑯᒃᑐᓂᒃ ᑖᒃᑯᐊ ᐃᓄᒃᑎᑐᑦ ᒧᒥᖅᑎᓪᓗᒋᑦ. ᑖᓐᓇ Barry ᐊᐃᕈᑦ ᐃᓚᐅᖃᑕᐅᖃᑦᑕᖅᓯᒪᖕᒪᑦ ᑖᒃᑯᓇᖓ ᓱᒃᑭᖅᑐᓂᒃ. ᑐᑭᓯᒋᐊᕐᕕᒋᓂᐊᕋᑦᑎᒍ ᖃᓄᖅ ᐅᖃᐅᓯᒃᓴᖃᕐᒪᖔᑦ. ᖃᖓ ᐊᒻᒪ ᖃᔅᓯᐅᑎᓪᓗᑎᑦ ᒧᒥᖃᑦᑕᓕᓚᐅᖅᐱᑦ? 1990-ᐅᑎᓪᓗᒍ 12 or 11, 10, 9-ᒥ ᐅᑭᐅᖃᖅᖢᖓ ᒧᒥᖃᑕᐅᖃᑦᑕᓕᓚᐅᖅᓯᒪᔪᖓ. ᑭᓇᒥᓪᓗ ᐊᒻᒪ ᑭᒃᑯᓐᓂᒃ ᐃᓕᓴᐃᔭᖃᓚᐅᖅᐱᓯ? ᓵᓚᒥᒻᒥ ᑭᒥᑐᐊᖅ ᐃᓕᓴᐃᔭᖃᓚᐅᖅᓯᒪᔪᒍᑦ ᒧᒥᖃᑦᑕᓕᓵᖅᖢᑕ. ᐊᓕᐊᓇᐃᖃᑦᑕᓚᐅᖅᓯᒪᕙ? ᔮ, ᐊᓕᐊᓇᐃᖃᑦᑕᓚᐅᖅᓯᒪᔪᖅ. ᖃᖓᒃᑯᑦ ᐃᓕᓐᓂᐊᖅᑎᑕᐅᖃᑦᑕᓚᐅᖅᓯᒪᒐᔅᓯ? ᐃᓕᓐᓂᐊᕌᓂᒃᑳᖓᑦᑕ ᑕᕝᕗᙵᐅᖁᔭᐅᕙᒃᖢᑕ ᐃᓕᓐᓂᐊᕐᓂᐊᕋᑦᑕᒎᖅ ᒧᒥᕐᒧᑦ. ᓱᓕ ᒫᓐᓇ ᒧᒥᖃᑕᐅᖃᑦᑕᖅᐱᑦ? ᔮ, ᒫᓐᓇ ᓱᓕ ᒧᒥᖃᑕᐅᖃᑦᑕᖅᑐᖅ. ᑕᒪᓐᓇ ᒧᒥᕐᓂᕆᖃᑦᑕᖅᑕᐃᑦ ᑎᑕᓐᓂᕐᒧᑦ ᒪᓕᒃᑎᖃᑦᑕᖅᐱᐅᒃ ᐅᕝᕙᓘᓐᓃᑦ ᐃᕝᕕᑦ ᒧᒥᕈᒪᔭᒃᑯᑦ ᒧᒥᖃᑦᑕᖅᐱᑦ? ᑎᑕᒃᑐᖅ ᒪᓕᒐᓱᖃᑦᑕᖅᑕᕋ, ᒪᓕᒐᓱᐃᓐᓇᖅᖢᒍ, ᐃᓛᓐᓂᒃᑯᑦ ᒪᓕᒍᓐᓇᖅᐸᙱᓪᓗᒍ. ᐅᖃᐅᓯᒃᓴᖃᖅᐱᑦ ᐅᕝᕙᓘᓐᓃᑦ ᑕᕝᕙᐅᕗᑏᕈᒪᕕᑦ? ᓇᐅᒃ, ᐅᖃᐅᓯᒃᓴᖃᔭᖅ ᑕᕝᕙᐅᕗᑏᕆᒃᓴᖃᔭᖅ. ᖁᔭᓐᓇᒦᒃ. ᔮ. ᑕᒪᓐᓇ ᐃᓄᒃᑎᑐᑦ ᒧᒥᕐᓂᖅ ᐊᑎᖃᖅᑎᑕᐅᔪᖅ ᓱᒃᑭᖅ. ᑖᒃᑯᐊᓕ ᐃᓚᖏᑦ ᒪᒃᑯᒃᑐᒻᒪᕆᐅᑎᓪᓗᒋᑦ ᐃᓕᓐᓂᐊᖅᑎᑕᐅᖃᑦᑕᓚᐅᕐᒪᑕ, ᑖᒃᑯᐊ ᖁᙱᐊᓚᐅᕐᓚᕗᑦ. ᖁᔭᓐᓇᒦᒃ ᑕᐅᑐᓵᕋᔅᓯ ᑖᒃᑯᓇᙵ ᓱᒃᑭᖅᑐᓂᑦ. ᐅᕙᖓ Carol Kunuk ᐅᖃᖅᑎᐅᓵᖅᐳᖓ, ᑕᕝᕙᐅᕗᓯ.